ꓥꓪ ꓟꓳꓻ ꓒ ꓕꓯ ꓢꓲ ꓗꓪ ꓠꓽ ꓕꓲ ꓞꓲꓼ ꓪꓴꓸ ꓔꓴ ꓫꓵꓽ ꓓꓳ ꓥꓳ꓿ ꓥꓪ ꓟꓳꓻ ꓒ ꓕꓯ ꓢꓲ ꓗꓪ ꓠꓽ ꓕꓲ ꓞꓲꓼ ꓕꓲ ꓑ ꓢꓯꓼ ꓔꓬ ꓥꓳ꓿ ꓮꓽ ꓙꓵ ꓢꓴ ꓧꓪ ꓧꓪ ꓪꓴ-ꓢ ꓣꓱꓽ ꓛꓰ ꓗꓪ ꓐꓰ ꓠꓬꓲꓸ ꓟꓲ ꓠꓯ ꓝꓮꓲ ꓕꓲ ꓧꓪ ꓠꓯ ꓠꓯ ꓪꓴ-ꓢ ꓐꓯ ꓘꓶ ꓚ ꓖꓶˍ ꓟ ꓬꓲ ꓙꓵꓹ ꓘꓳ ꓣꓴ ꓟꓴ ꓠꓬꓲ ꓐꓹ ꓐ ꓪꓴ-ꓢ ꓔꓯ ꓫꓸ ꓟꓳˍ ꓡꓳ꓿ ꓠꓬꓲꓸ ꓟꓲ ꓠꓯ ꓣꓳ ꓕꓲ ꓡꓰ ꓐꓰ ꓓꓴꓽ ꓙꓽ ꓠꓲꓹ ꓫꓵˍ ꓟ ꓬꓲ ꓕꓲ ꓟꓳꓼ ꓠꓬ ꓫꓸ ꓙꓵˍ ꓟ ꓮꓽ ꓟꓬꓹ ꓗꓪ ꓐꓰ ꓪꓴ-ꓢ ꓗꓴꓷꓼ ꓗꓪ ꓓꓵꓽ ꓡꓰ ꓠ ꓗꓹ ꓡꓳ ꓐꓯˍ ꓟ ꓬꓲ ꓕꓲ ꓥꓳꓽ ꓗꓪ ꓐꓰ ꓙꓻ ꓡꓯꓽ ꓘꓳ ꓠꓲꓹ ꓫꓵˍ ꓟ ꓥ ꓡꓳ꓿ ꓮ ꓟꓶ ꓥꓪ ꓟꓸ ꓟꓲ ꓝꓲ ꓕꓲ ꓞꓲ ꓵ ꓥꓳ꓿ ꓝꓲ ꓓꓴ ꓕꓳ ꓶ 14 ꓕꓱ 22 ꓝꓲ ꓖꓳ ꓗꓪ ꓬꓲ ꓪꓽ ꓡꓰ ꓢꓲ ꓤ ꓐꓴ ꓠꓲꓹ ꓟ ꓔꓯ ꓕꓶꓻ ꓡꓰ ꓝꓲ ꓢꓲ ꓙꓲˍ ꓟ ꓙ ꓖꓴ ꓗꓪ ꓕꓶꓻ ꓞꓹ ꓠꓹ ꓟ ꓐꓰ ꓫꓸ ꓙꓵ ꓓꓴ ꓮꓽ ꓟꓬꓹ ꓗꓪ ꓐꓰ ꓣꓳ ꓠꓬ ꓪꓴ-ꓢ ꓗꓴꓷꓼ ꓗꓪ ꓓꓵꓽ ꓡꓰ ꓠ ꓗꓹ ꓡꓳ ꓐꓰ ꓬꓲ ꓪꓽ ꓔꓯ ꓘꓶꓸ ꓖꓶˍ ꓡꓳ꓿ ꓐꓯ ꓘꓶ ꓕꓱ ꓕꓲ ꓘꓶꓽ ꓟ ꓠꓬ ꓝꓲ ꓓꓴ ꓒꓳ-ꓡꓳ ꓡꓰ ꓙꓲ-ꓢꓴ ꓬꓲꓼ ꓤ ꓠꓬꓲ ꓤ ꓐꓴ ꓔꓯ ꓟꓸ ꓖꓶ ꓗꓷ ꓟ ꓐꓯ ꓘꓶ ꓕꓲ ꓘꓶꓽ ꓥ ꓡꓳ꓿ ꓝꓲ ꓓꓴ ꓒꓳ-ꓡꓳˍ ꓐꓰ ꓐ-ꓠ-ꓐ ꓠꓬ ꓬꓲ ꓪꓴꓸ ꓔꓴ ꓕꓲ ꓧꓪꓹ ꓓꓳ ꓓꓳ ꓙ ꓫꓵꓽ ꓢꓲ ꓶꓼ ꓥꓳꓽ ꓫꓱꓹ ꓥꓳꓽ ꓚ ꓖꓶ ꓬꓰ ꓕꓯ ꓬꓲ ꓪꓴꓸ ꓕꓲ ꓕꓱ ꓗꓪ ꓠꓬ ꓐ-ꓠ-ꓐ ꓬꓲ ꓢ ꓤ ꓬꓳ-ꓦ ꓟ-ꓘꓳ ꓥ ꓟꓲ ꓔ ꓞꓹ ꓡꓳ꓿ ꓖꓳ ꓡꓱ ꓥ ꓟꓲ ꓙ ꓖꓴ ꓕꓲ ꓕꓱ ꓗꓪ ꓙꓲ ꓗꓷ ꓕꓯ ꓬꓲ ꓢ ꓓꓴ ꓮꓸ ꓔꓲꓸ ꓔꓲꓸ ꓔꓳꓹ ꓜꓳꓽ ꓡ ꓟ ꓗꓪ ꓐꓰ ꓬꓳ-ꓦ ꓟ-ꓘꓳ ꓠꓬ ꓝꓮꓲ ꓕꓲ ꓧꓪꓹ ꓚꓱꓹ ꓡꓰ ꓙꓰˍ ꓡꓳ꓿ ꓐ-ꓠ-ꓐ ꓐꓴ ꓒꓳ-ꓡꓳ ꓐꓴˍ ꓐꓰ ꓕꓲ ꓡꓰꓹꓼ ꓐꓰ ꓟꓽ ꓙꓰ ꓙꓰ ꓐꓰ ꓬꓲ ꓦꓲ ꓗꓪ ꓝꓮꓲ ꓕꓲ ꓧꓪꓹ ꓚꓱꓹ ꓡꓰ ꓙꓰ ꓢꓴ ꓡ ꓞꓳ ꓕꓲ ꓣꓳ ꓥ ꓡꓳ꓿ ꓖꓶ ꓡꓰ ꓠꓬ ꓬꓲ ꓪꓽ ꓠꓬꓲꓽ ꓣꓳˍ ꓡꓰ ꓐꓰ ꓕꓲ ꓚ ꓗꓸ ꓠꓯꓸ ꓕꓲ ꓚ ꓖꓳ ꓡꓱ ꓐꓰ ꓓꓴ ꓓꓴ ꓙ ꓫꓱꓽ ꓢꓲ ꓠꓬꓲ ꓙꓰˍ ꓡꓳ꓿ ꓮꓽ ꓟꓬꓹ ꓖ ꓖꓳ ꓡꓱ ꓐꓰ ꓙꓰ ꓗꓷ ꓢꓲ ꓠꓬꓲ ꓮ ꓡꓲ ꓗꓪ ꓛꓲ ꓬꓰˍ ꓡꓳ ꓐꓯ ꓕꓯ ꓠꓬ ꓒꓲ-ꓫꓲ-ꓔꓲ ꓟꓵꓽ ꓮ-ꓕꓲ-ꓬ ꓡꓳ ꓒꓱ ꓗꓪ ꓛꓲ ꓬꓰˍ ꓡꓳ꓿ ꓖꓳ ꓗꓪ ꓛꓲ ꓕꓯ ꓬꓲꓼ ꓤ ꓠꓬꓲ ꓤ ꓐꓴ ꓮꓽ ꓟꓬꓹ ꓠꓬ ꓪꓴ-ꓢ ꓐꓯ ꓘꓶ ꓔꓯ ꓚ ꓟꓸ ꓖꓶ ꓗꓷ ꓕꓯ ꓬꓲ-ꓢꓷ-ꓡꓰ ꓡ ꓞꓳ ꓐꓴ ꓔꓯ ꓒꓵꓽ ꓒ ꓐꓴ ꓔꓯ ꓠꓬꓲ ꓪꓴ-ꓢ ꓡꓰ ꓬꓲ ꓙꓲꓽ ꓟꓵꓽ ꓗꓪ ꓐꓰ ꓮ ꓡꓲ ꓧꓳꓽ ꓓꓳ ꓡ ꓟ ꓙ ꓖꓴ ꓝꓮꓲ ꓠꓬ ꓮ-ꓐ-ꓡ-ꓦ ꓙ ꓖꓴ ꓮ ꓡꓲ ꓐꓰ ꓪꓴ-ꓢ ꓡꓰ ꓧꓳꓽ ꓟ ꓙ ꓖꓴ ꓮꓽ ꓙꓵ ꓔꓯ ꓚ ꓟꓸ ꓖꓶ ꓗꓷ ꓕꓯ ꓮꓽ ꓘꓶꓸ ꓠꓲꓹ ꓒꓴ ꓢꓲ ꓠꓬꓲ ꓝꓮꓲ ꓕꓲ ꓠꓬꓲ ꓟꓲ ꓚ ꓖꓶ ꓡꓯ ꓢꓰ ꓝꓮꓲ ꓕꓲ ꓧꓪꓹ ꓚ ꓖꓶ ꓡꓯ ꓢꓰ ꓐꓯ ꓢꓲ ꓠꓬꓲ ꓬꓴ-ꓔ ꓡ ꓞꓳ ꓐꓴ ꓮꓽ ꓟꓬꓹ ꓠꓬ ꓝꓲ ꓓꓴ ꓒꓳ-ꓡꓳ ꓡꓰ ꓟꓸ ꓖꓶˍ ꓟ ꓔꓯ ꓘꓳ ꓣꓴˍ ꓡꓳ꓿ ꓖꓳ ꓡꓱ ꓥ ꓟꓲ ꓡ ꓞꓳ ꓐꓴ ꓮꓽ ꓟꓬꓹ ꓠꓬ ꓡꓳ ꓒꓱ ꓕꓲ ꓒꓱ ꓡꓱꓸꓼ ꓗꓪ ꓟ ꓡꓳ ꓒꓱ ꓕꓲ ꓡꓳ ꓒꓱ ꓡꓱꓸꓼ ꓗꓪ ꓟ ꓡ ꓞꓳ ꓐꓴ ꓠꓬ ꓝꓲ ꓓꓴ ꓒꓳ-ꓡꓳ ꓐꓴ ꓡꓰ ꓟꓸ ꓟꓲ ꓟꓸ ꓖꓶˍ ꓟ ꓔꓯ ꓘꓶꓽ ꓔꓯ ꓠꓬꓲ ꓕꓲ ꓠꓬꓲ ꓡꓰ ꓕꓲ ꓠꓬꓲ ꓠ ꓠꓹ ꓘꓳ ꓣꓴ ꓡ ꓟ ꓔꓯ ꓬꓴ-ꓔ ꓡ ꓞꓳ ꓐꓴ ꓖꓳ ꓗꓪ ꓙꓵꓽ ꓢꓴ ꓐꓴ ꓖꓳ ꓗꓪ ꓒꓵꓽˍ ꓟ ꓤ ꓟꓶ ꓤ ꓕꓲ ꓐꓱ ꓐꓴ ꓠꓬ ꓠꓲꓹ ꓘꓪꓽ ꓟ ꓫꓵ ꓟꓬ ꓔꓳꓹˍ ꓟ ꓗꓪ ꓐꓰ ꓝꓲ ꓓꓴ ꓒꓳ-ꓡꓳ ꓐꓴ ꓔꓯ ꓠꓬꓲ ꓖꓳ ꓗꓪ ꓐꓰ ꓓꓳ ꓙꓰ ꓠꓹ ꓟ ꓡꓳ ꓒꓱ ꓗꓪ ꓐꓰ ꓓꓳ ꓙꓰ ꓠꓹ ꓟ ꓖꓼˍ ꓡꓳ꓿ ꓖꓳ ꓡꓱ ꓠꓬꓲ ꓝꓲ ꓓꓴ ꓒꓳ-ꓡꓳ ꓠꓬ ꓬꓲ ꓪꓽ ꓛꓲ ꓒꓯꓹ ꓠꓯꓸ ꓘꓪ ꓗꓪ ꓟ ꓑꓱꓸ ꓛꓵꓽ ꓔꓯ ꓠꓬꓲ ꓟꓵ ꓞꓰꓽ ꓔ ꓬꓰ ꓢꓲ ꓠꓬꓲ ꓥꓪ ꓠꓴꓽ ꓠꓬ ꓕꓱ ꓐꓳ ꓑꓳꓸ ꓠꓬ ꓬꓴ-ꓔ ꓡ ꓞꓳ ꓔꓯ ꓟꓽ ꓟꓳꓸ꓾ ꓥꓪ ꓠꓴꓽ ꓕꓲ ꓫꓵꓽ ꓟ ꓔꓯ ꓟꓽ ꓟꓳꓸ꓾ ꓐꓶꓽ ꓞꓳ ꓐꓴ ꓔꓯ ꓟꓸ ꓬꓰˍ ꓥꓳ ꓐꓯ ꓢꓲ ꓠꓬꓲ ꓓꓳ ꓙꓰ ꓟ ꓥ ꓡꓳ꓿ ꓖꓳ ꓡꓱ ꓠꓬ ꓖꓳ ꓗꓪ ꓐꓰ ꓝꓲ ꓮ ꓡꓲ ꓗꓪ ꓛꓲ ꓬꓰ ꓐꓯ ꓠꓬ ꓬꓲ-ꓗꓳ-ꓠꓲ ꓡꓳ ꓒꓱ ꓗꓪ ꓛꓲ ꓬꓰˍ ꓡꓳ꓿ ꓬꓲ-ꓗꓳ-ꓠꓲ ꓗꓪ ꓛꓲ ꓬꓰ ꓕꓯ ꓖꓳ ꓗꓪ ꓠꓬꓲ ꓝꓮꓲ ꓕꓲ ꓧꓪꓹ ꓮ-ꓕꓲ-ꓬ ꓡꓳ ꓒꓱ ꓗꓪ ꓟ ꓡ ꓞꓳ ꓐꓴ ꓠꓬ ꓖꓳ ꓗꓪ ꓖꓼ ꓛꓲ ꓡ ꓢꓲ ꓠꓬꓲ ꓝꓲ ꓓꓴ ꓒꓳ-ꓡꓳ ꓐꓴ ꓡꓰ ꓟꓸ ꓖꓶˍ ꓟ ꓐꓯ ꓘꓶ ꓔꓯ ꓠꓬꓲ ꓟꓽ ꓘꓳ ꓣꓴ ꓠꓹ ꓟ ꓞꓳ ꓡ ꓞꓳ ꓗ ꓡ ꓐꓴ ꓔꓯ ꓠꓬꓲ ꓡꓱꓹ ꓢꓴ ꓖꓶ ꓢꓲ ꓠꓬꓲ ꓮꓸ ꓞꓲ ꓡꓰ ꓡꓳ ꓠꓹ ꓟ ꓔꓷꓹ ꓙꓲꓽ ꓘꓴ ꓡ ꓕꓯ ꓝꓲ ꓓꓴ ꓒꓳ-ꓡꓳˍ ꓐꓰ ꓐ-ꓠ-ꓐ ꓐꓴ ꓠꓬ ꓝꓮꓲ ꓕꓲ ꓧꓪꓹ ꓛꓰꓹ ꓓꓳ ꓬꓰ ꓢꓲ ꓠꓬꓲ ꓔꓷꓹ ꓙꓰ ꓢꓲ ꓠꓬꓲ ꓡꓴ-ꓢꓲ-ꓔꓷ ꓡꓳ ꓒꓱ ꓗꓪ ꓠꓬꓲ ꓛꓲ ꓡ ꓟ ꓥ ꓡꓳ꓿ ꓡꓴ-ꓢꓲ-ꓔꓷ ꓡꓳ ꓒꓱ ꓗꓪ ꓛꓲ ꓡ ꓕꓯ ꓖꓳ ꓕꓲ ꓡꓳ ꓒꓱ ꓗꓪ ꓟ ꓡ ꓞꓳ ꓐꓴ ꓠꓬ ꓬꓲ ꓪꓽ ꓠꓬ ꓮꓸ ꓫꓵ ꓔꓯ ꓥꓳ ꓡꓳꓸ ꓔꓬ ꓐꓯ ꓠꓬ ꓔꓲ-ꓳ-ꓢꓲ ꓐꓯˍ ꓟ ꓢꓲꓽ ꓐꓰ ꓫꓲ-ꓶ-ꓟꓲ ꓐꓯˍ ꓟ ꓢꓲꓽ ꓔꓯ ꓠꓬꓲ ꓬꓲ ꓪꓽ ꓠꓬ ꓥꓳ ꓡꓳꓸ ꓔꓬ ꓡꓳ꓿ ꓕꓲ ꓠꓬꓲ ꓙꓳˍ ꓕꓯ ꓡꓳ ꓒꓱ ꓕꓱ ꓟ ꓗꓪ ꓥꓪ ꓠꓴꓽ ꓢꓲ ꓕꓱ ꓠꓬꓲ ꓟ ꓠꓬ ꓡ ꓥꓳ ꓐꓯ ꓢꓲ ꓥꓳ ꓡꓳꓸ ꓔꓬ ꓡꓳ꓿ ꓕꓱ ꓡꓱ ꓐꓰ ꓥꓳ ꓡꓳꓸ ꓔꓬ ꓟ ꓙꓵꓹ ꓗꓪ ꓝꓲ ꓓꓴ ꓒꓳ-ꓡꓳˍ ꓐꓰ ꓠꓬꓲ ꓐ-ꓠ-ꓐ ꓠꓬ ꓡꓳ ꓒꓱ ꓖꓳ ꓟ ꓗꓪ ꓟꓸ ꓟꓲ ꓟꓸ ꓖꓶˍ ꓕꓯ ꓮ ꓘꓶꓸ ꓐꓰ ꓙꓵꓻ ꓠꓲꓹ ꓙꓳ ꓢꓲ ꓠꓬꓲ ꓓꓻ ꓮ ꓡꓲ ꓐꓯ ꓙꓵꓻ ꓠꓲꓹ ꓮ ꓘꓶꓸ ꓙꓳ ꓫꓵꓽ ꓡ ꓞꓳ ꓕꓲ ꓣꓳ ꓔꓯ ꓟꓳˍ ꓡꓳ꓿ ꓬꓲ ꓟꓬ ꓢꓲꓽ ꓗꓪ ꓡꓳꓸ ꓠꓬꓲ ꓩꓴ ꓗꓷ ꓕꓯ ꓬꓲ ꓒꓬꓱꓽ ꓔꓯ ꓡꓳꓸ ꓠꓬꓲ ꓩꓴ ꓗꓷ ꓕꓯ ꓝꓲ ꓓꓴ ꓒꓳ-ꓡꓳ ꓠꓬ ꓡ ꓞꓳ ꓕꓲ ꓣꓳ ꓟ ꓠꓬ ꓟꓹ ꓟ ꓤ ꓘꓶꓻ ꓗꓪ ꓔꓬ ꓕꓯ ꓓꓳ ꓡ ꓕꓯ ꓡꓰ ꓙ ꓖꓴ ꓫꓵꓽ ꓟꓽ ꓗꓴꓸ ꓟ ꓙ ꓖꓴ ꓟꓽ ꓫꓵꓽ ꓠꓬꓲ ꓟ ꓡ ꓞꓳ ꓕꓲ ꓣꓳ ꓥ ꓢꓲ ꓠꓬꓲ ꓝꓲ ꓓꓴ ꓒꓳ-ꓡꓳ ꓡꓰ ꓟꓸ ꓖꓶˍ ꓟ ꓐꓯ ꓘꓶ ꓔꓯ ꓠꓬꓲ ꓙꓲ ꓙꓲ ꓡꓰ ꓠ ꓠꓹ ꓙꓵꓻ ꓠꓲꓹ ꓙꓳˍ ꓟ ꓟꓳꓻ ꓓꓳˍ ꓟ ꓟꓳꓻ ꓡ ꓟ ꓑꓶꓸ ꓓꓴ ꓝꓲ ꓓꓴ ꓒꓳ-ꓡꓳ ꓠꓬ ꓞꓼ ꓐꓰ ꓡ ꓞꓳ ꓒ ꓖꓳ ꓕꓲ ꓣꓳ ꓟ ꓔꓯ ꓔꓴ ꓢꓲ ꓙ ꓖꓴ ꓫꓵꓽ ꓐꓰ ꓒꓳꓹ ꓗꓷ ꓕꓯ ꓞꓼ ꓐꓰ ꓡ ꓞꓳ ꓖꓳ ꓕꓲ ꓣꓳ ꓟ ꓠꓬ ꓙ ꓖꓴ ꓫꓵꓽ ꓬꓰˍ ꓡꓳ꓿ ꓖꓳ ꓟ ꓔꓯ ꓠꓬꓲ ꓡꓴ-ꓢꓲ-ꓔꓷ ꓡꓳ ꓒꓱ ꓗꓪ ꓔꓬ ꓟ ꓙꓵꓻ ꓢꓴ ꓐꓴ ꓟꓸ ꓟꓲ ꓠ ꓠꓹ ꓔꓬ ꓢꓴ ꓐꓴ ꓑ ꓙꓽ ꓗꓷ ꓕꓯ ꓮ ꓟꓳ ꓡꓰ ꓕꓯ ꓮ ꓗꓸ ꓓꓵꓽ ꓙꓽ ꓟꓶ ꓢꓲ ꓠꓬꓲ ꓕꓱ ꓟ ꓠꓹ ꓟꓴꓽ ꓗꓪ ꓗꓪ ꓐꓰ ꓣꓳ ꓦ ꓡꓱ ꓔꓬ ꓟ ꓫꓵꓻ ꓶꓻ ꓟꓬ ꓐꓰ ꓔꓲ ꓪꓴ ꓢꓲ ꓥ ꓐꓳ꓿ ꓖꓳ ꓟ ꓑꓶꓸ ꓓꓴ ꓬꓲ ꓪꓽ ꓔꓯ ꓠꓽ ꓣꓳ ꓠꓽ ꓒꓵꓽ ꓠ ꓗꓹ ꓡꓳ ꓐꓯ ꓢꓲ ꓠꓬꓲ ꓬꓲ ꓪꓽ ꓠꓲꓽ ꓠꓬꓲ ꓗꓪ ꓟ ꓢꓲ ꓪꓰ ꓪꓳꓽ ꓡꓯ ꓪꓴꓽ ꓣꓴ ꓔꓯꓹ ꓓꓳ ꓡ ꓢꓲ ꓠꓬꓲ ꓬꓲ ꓪꓽ ꓠꓬꓲꓽ ꓣꓳ ꓔꓯ ꓠꓬꓲ ꓢꓲ ꓪꓰ ꓪꓳꓽ ꓡꓯ ꓗꓶꓸ ꓝꓲꓸ ꓗꓪ ꓓꓱꓺ ꓖꓶˍ ꓡꓳ꓿ ꓖꓳ ꓡꓱ ꓢꓲ ꓬꓲ ꓪꓽ ꓪꓴꓸ ꓓꓵ ꓕꓱꓼˍ ꓡꓳ꓿ ꓟꓽ ꓥ꓾ ꓥꓪ ꓠꓴꓽ ꓠꓬ ꓢꓲ ꓟꓽ ꓥ꓾ ꓠꓴ ꓪꓽ ꓡꓰ ꓫꓵꓽ ꓡ ꓞꓳ ꓡꓰ ꓥ ꓡꓳ ꓐꓯ ꓢꓲ ꓠꓬꓲ ꓮꓽ ꓘꓶꓸ ꓐꓰ ꓖꓳ ꓡꓱ ꓐꓯ ꓟꓸ ꓖꓶˍ ꓕꓯ ꓬꓲ ꓪꓽ ꓥ ꓟꓲ ꓳ ꓖꓳ ꓡꓱ ꓥ ꓕꓯ ꓠꓬ ꓮꓽ ꓘꓶꓸ ꓙꓲˍ ꓥꓳ ꓐꓯ ꓢꓲ ꓠꓬꓲ ꓝꓲ ꓓꓴ ꓒꓳ-ꓡꓳ ꓐꓳ ꓡꓰ ꓟꓸ ꓖꓶˍ ꓟ ꓪꓴ-ꓢ ꓐꓯ ꓘꓶ ꓔꓯ ꓬꓲ ꓪꓽ ꓙꓲ ꓙꓲ ꓡꓰ ꓠ ꓠꓹ ꓘꓳ ꓣꓴˍ ꓡꓳ꓿ ꓕꓲ ꓡꓳ ꓒꓱ ꓡꓱ ꓖꓳ ꓡꓱ ꓐꓯ ꓠ ꓠꓹ ꓘꓳ ꓣꓴ ꓔꓬ ꓕꓯ ꓥ ꓟꓲ ꓝꓮꓲ ꓕꓲ ꓧꓪ ꓬꓲ-ꓗꓳ-ꓠꓲ ꓗꓪ ꓐꓰ ꓟ ꓞꓳ ꓤ ꓞꓳ ꓗ ꓡ ꓐꓴ ꓖꓳ ꓗꓪ ꓖꓼ ꓛꓲ ꓡ ꓢꓲ ꓠꓬꓲ ꓕꓱ ꓧꓳꓽ ꓟ ꓠꓬ ꓟꓽ ꓔꓱꓹ ꓟ ꓟꓸ ꓟꓲ ꓟꓸ ꓔꓬ ꓢꓴ ꓥ ꓡꓳ꓿ ꓬꓲ ꓪꓽ ꓔꓯ ꓠꓽ ꓣꓳ ꓠꓽ ꓪꓯꓸ ꓞꓲ ꓗꓴꓸ ꓡꓰ ꓡꓳ ꓠ ꓗꓹ ꓟ ꓐꓰ ꓚꓴꓽ ꓬꓲꓹ ꓖꓶ ꓗꓷ ꓕꓯ ꓖꓳ ꓕꓲ ꓡꓳ ꓒꓱ ꓗꓪ ꓔꓬ ꓟ ꓡ ꓞꓳ ꓐꓴ ꓥ ꓟꓲ ꓟꓸ ꓟꓲ ꓠ ꓠꓹ ꓔꓬ ꓟ ꓗꓪ ꓐꓰ ꓝꓲ ꓓꓴ ꓒꓳ-ꓡꓳ ꓐꓰ ꓠꓬꓲ ꓐ-ꓠ-ꓐ ꓔꓯ ꓪꓯꓸ ꓞꓲ ꓡꓰ ꓡꓳˍ ꓡꓳ꓿ ꓪꓯꓸ ꓞꓲ ꓡꓰ ꓡꓳ ꓕꓯ ꓠꓬ ꓝꓲ ꓓꓴ ꓒꓳ-ꓡꓳ ꓠꓬ ꓪꓯꓸ ꓞꓲ ꓡꓰ ꓡꓳ ꓗꓷ ꓟ ꓐꓴ ꓓꓴ ꓧꓪꓸ ꓟꓽ ꓛꓵꓽ ꓗꓷ ꓡꓰ ꓢꓲ ꓠꓬꓲ ꓬꓲ ꓔꓯ ꓠꓬ ꓫꓴꓻ ꓐꓰ ꓓꓵꓽ ꓙꓽ ꓢꓲ ꓗꓪ ꓡꓳ ꓒꓱ ꓬꓲ ꓘꓶꓽ ꓗꓪ ꓠꓬꓲ ꓖꓳ ꓦ ꓗꓷ ꓡꓳ꓿ ꓖꓳ ꓗꓪ ꓠꓬꓲ ꓙꓵꓻ ꓢꓴ ꓐꓴ ꓮꓽ ꓟꓬꓹ ꓠꓬ ꓝꓲ ꓓꓴ ꓒꓳ-ꓡꓳ ꓒ ꓕꓲ ꓗꓪ ꓔꓬ ꓠꓬꓲ ꓣꓱꓽ ꓙ ꓔꓬ ꓡꓳ꓿ ꓮ ꓟꓶ ꓛꓲ ꓟꓽ ꓙꓳ ꓠꓬ ꓝꓲ ꓓꓴ ꓒꓳ-ꓡꓳ ꓧꓪꓸ ꓛꓲ ꓡꓳ꓿ ꓧꓪꓸ ꓛꓲ ꓡ ꓕꓯ ꓝꓮꓲ ꓕꓲ ꓧꓪꓹ ꓔꓳ ꓢꓲ ꓠꓬꓲ ꓝꓲ ꓓꓴ ꓒꓳ-ꓡꓳ ꓠꓬ ꓡꓳ ꓒꓱ ꓘꓴꓽ ꓠꓯꓸꓼ ꓗꓪ ꓓꓵꓽ ꓬꓰˍ ꓡꓳ꓿ ꓟꓸ ꓟꓲ ꓟꓸ ꓖꓶˍ ꓡꓳ꓿ ꓝꓸ ꓢꓲ ꓠꓬꓲ ꓔꓶ ꓑꓲꓹ ꓐꓯˍ ꓟ ꓡꓳ ꓒꓱ ꓗꓪ ꓙꓲˍ ꓡꓳ꓿ ꓚꓱꓹ ꓬꓲꓼ ꓡ ꓢꓲ ꓠꓬꓲ ꓡꓴ-ꓢꓲ-ꓔꓴ ꓡꓳ ꓒꓱ ꓗꓪ ꓠꓬꓲ ꓝꓲ ꓞꓳ ꓒꓯꓹ ꓐꓴ ꓔꓯ ꓠꓬꓲ ꓙꓵꓻ ꓢꓴ ꓐꓴ ꓔꓯ ꓠꓬꓲ ꓟꓸ ꓟꓲ ꓟꓸ ꓙ ꓟꓳ ꓐꓯ ꓘꓶꓽ ꓕꓱ ꓕꓲ ꓘꓶꓽ ꓟ ꓔꓯ ꓠꓬꓲ ꓐꓯ ꓖꓶ ꓗꓷ ꓟ ꓥ ꓡꓳ꓿ ꓬꓲꓼ ꓤ ꓠꓬꓲ ꓤ ꓐꓴ ꓫꓸ ꓙꓵ ꓓꓴ ꓮꓽ ꓟꓬꓹ ꓜꓲꓽ ꓢꓲ ꓠꓬꓲ ꓪꓴ-ꓢ ꓗꓴꓷꓼ ꓗꓪ ꓓꓵꓽ ꓬꓰ ꓠ ꓗꓹ ꓡꓳ ꓐꓯ ꓢꓲ ꓠꓬꓲ ꓬꓲ ꓪꓽ ꓔꓯ ꓝꓸ ꓢꓲ ꓠꓬꓲ ꓟꓸ ꓖꓶ ꓗꓷ ꓟ ꓥ ꓡꓳ꓿ ꓖꓳ ꓠꓬ ꓠꓬꓲꓸ ꓠꓬꓲ ꓣꓳ ꓝꓲ ꓕꓲ ꓧꓪꓹ ꓓꓵꓽ ꓙ ꓠꓬꓲ ꓗꓷ ꓕꓯ ꓮ ꓟꓶ ꓬꓳ-ꓦ ꓟ-ꓘꓳ ꓐꓯˍ ꓟ ꓞꓳ ꓡꓱ ꓤ ꓕꓱ ꓕꓲ ꓣꓳ ꓟ ꓠꓬ ꓫꓸ ꓓꓴ ꓮꓸ ꓔꓲꓸ ꓔꓲꓸ ꓤ ꓔꓳꓹ ꓜꓳꓽ ꓡꓳ꓿ ꓶꓻ ꓧꓶˍ ꓟ ꓮꓸ ꓔꓲꓸ ꓔꓲꓸ ꓔꓳꓹ ꓜꓳꓽ ꓡ ꓕꓯ ꓬꓲ ꓠꓬ ꓪꓴ-ꓢ ꓟꓸ ꓠꓬꓲ ꓟꓸ ꓠꓹ ꓟ ꓐꓱ ꓓꓳ ꓓꓳ ꓙ ꓫꓱꓽ ꓙꓰˍ ꓟ ꓗꓪ ꓙꓲ ꓡꓳꓹ ꓬꓰ ꓟꓽ ꓘꓳ ꓘꓳ ꓐꓰ ꓬꓲ ꓠꓬ ꓚꓱꓹ ꓬꓲꓼ ꓙꓰˍ ꓡꓳ꓿ ꓫꓸ ꓓꓴ ꓔꓳꓹ ꓜꓳꓽ ꓡ ꓕꓯ ꓡ ꓞꓳ ꓕꓲ ꓐꓱ ꓠꓬ ꓚꓱꓹ ꓬꓲꓼ ꓙꓰˍ ꓡꓳ꓿ ꓫꓸ ꓓꓴ ꓔꓳꓹ ꓜꓳꓽ ꓡ ꓕꓯ ꓡ ꓞꓳ ꓕꓲ ꓐꓱ ꓠꓬ ꓠꓲꓹ ꓟ ꓙꓲˍ ꓡꓰˍ ꓡꓳ꓿ ꓖꓳ ꓟ ꓡꓰ ꓐꓰ ꓬꓲ-ꓢꓷ-ꓡꓰ ꓡ ꓞꓳ ꓐꓴ ꓥ ꓟꓲ ꓖꓳ ꓡꓱ ꓥꓳ꓿ ꓬꓲ-ꓙꓲ ꓟꓵꓽ ꓗꓪ ꓠꓬꓲ ꓬꓲ ꓪꓽ ꓕꓱ ꓡꓱ ꓐꓰ ꓚꓳ ꓑꓸ ꓬꓰ ꓔꓬ ꓟ ꓦꓬꓼ ꓠꓬꓲ ꓗꓪ ꓫꓸ ꓙꓵ ꓟꓶ ꓙꓱˍ ꓟ ꓦꓬꓼ ꓠꓬꓲ ꓗꓪ ꓪꓴ-ꓢ ꓡꓰ ꓟꓳ-ꓫꓲ ꓗꓪ ꓐꓰ ꓧꓳꓽ ꓓꓳ ꓡꓳ꓿ ꓙ ꓖꓴ ꓙ ꓐꓽ ꓗꓪ ꓫꓸ ꓓꓴ ꓮꓸ ꓔꓲꓸ ꓔꓳꓹ ꓜꓳꓽ ꓡ ꓠꓬ ꓚꓱꓹ ꓬꓲꓼ ꓙꓰ ꓠꓲꓹ ꓫꓵˍ ꓡꓳ꓿ ꓬꓲ ꓙ ꓓꓳ ꓟꓽ ꓪ ꓗꓷ ꓠꓬ ꓚꓱꓹ ꓬꓲꓼ ꓙꓰ ꓠꓲꓹ ꓫꓵˍ ꓡꓳ꓿ ꓠꓲꓹ ꓟ ꓦꓶˍ ꓡꓳ꓿ ꓝꓮꓲ ꓠꓬ ꓧꓪ ꓜꓽ ꓟꓽ ꓪ ꓗꓷ ꓠꓬ ꓟꓳ-ꓫꓲ ꓔꓯ ꓠꓲꓹ ꓟ ꓦꓶˍ ꓡꓳ꓿ ꓝꓮꓲ ꓠꓬ ꓬꓲ ꓠꓲꓹ ꓡꓳ ꓗꓪ ꓠꓬꓲ ꓪꓴꓸ ꓙꓲ ꓠꓹ ꓟ ꓬꓲ ꓢꓸ ꓡꓰ ꓕꓯ ꓟꓯꓼ ꓠꓬ ꓥ ꓟꓲ ꓖꓼ ꓛꓲ ꓡ ꓕꓯ ꓠꓬ ꓟꓳ-ꓫꓲ ꓔꓯ ꓠꓲꓹ ꓟ ꓦꓶ ꓢꓲ ꓠꓬꓲ ꓥꓪ ꓠꓴꓽ ꓠꓬ ꓬꓲ ꓙꓲꓽ ꓟꓵꓽ ꓗꓪ ꓔꓬ ꓕꓯ ꓠꓬ ꓢꓸ ꓙꓵ ꓥ ꓟꓲ ꓚꓳ ꓑꓸ ꓬꓰ ꓔꓬ ꓥ ꓟꓲ ꓜꓲꓽ ꓓꓻ ꓥ ꓡꓱ ꓜꓴ ꓟꓲ ꓖꓳ ꓗꓪ ꓜꓴ ꓥ ꓠꓬꓲꓸ ꓠꓬꓲ ꓠꓴ ꓥꓪ ꓠꓴꓽ ꓔꓯ ꓡꓱ ꓜꓴ ꓟꓽ ꓜꓳ ꓟ ꓠꓬꓲ ꓖꓳ ꓗꓪ ꓚꓱ ꓡꓱ ꓫꓵꓽ ꓗꓪ ꓫꓵꓻ ꓝꓲˍ ꓡ ꓐꓯ ꓢꓲ ꓠꓬꓲ ꓠꓲꓹ ꓟ ꓦꓶˍ ꓡꓳ꓿ ꓐꓯ ꓠꓲꓹ ꓫꓵˍ ꓟ ꓠꓬ ꓮꓸ ꓫꓵ ꓥ ꓐꓯ ꓠꓬ ꓫꓸ ꓙꓵ ꓓꓴ ꓮ ꓔꓲ ꓔꓲ ꓔꓳꓹ ꓜꓳꓽ ꓡ ꓕꓯ ꓡ ꓞꓳ ꓠꓬ ꓚꓱꓹ ꓡꓰ ꓙꓰ ꓠꓲꓹ ꓫꓵˍ ꓟ ꓬꓲ ꓪꓴꓸ ꓟ ꓠꓬꓲ ꓖꓳ ꓗꓪ ꓚꓱꓹ ꓡꓰ ꓙꓰ ꓠꓲꓹ ꓫꓵˍ ꓟ ꓬꓲ ꓫꓱꓹ ꓖꓳ ꓡꓱ ꓙꓳˍ ꓡꓳ꓿ ꓖꓳ ꓟ ꓑꓶꓸ ꓓꓴ ꓝꓲ ꓓꓴ ꓒꓳ-ꓡꓳ ꓡꓰ ꓟꓸ ꓖꓶˍ ꓟ ꓗꓪ ꓣꓳ ꓠꓬ ꓫꓸ ꓙꓵ ꓓꓴ ꓮ ꓔꓲ ꓔꓲ ꓜꓳꓽ ꓡ ꓕꓯ ꓥ ꓟꓲ ꓠꓲꓹ ꓟ ꓟꓽ ꓙꓬ ꓡꓰ ꓡꓰ ꓐꓰ ꓫꓸ ꓙꓵ ꓓꓴ ꓕꓱ ꓟ ꓔꓯ ꓠꓬꓲ ꓜꓲꓽ ꓧꓪꓸ ꓡꓰ ꓕꓯꓽ ꓢꓲ ꓠꓬ ꓡꓰ ꓪꓴ-ꓢ ꓗꓴꓷꓼ ꓗꓪ ꓠꓬꓲ ꓛꓲ ꓬꓰˍ ꓟ ꓥ ꓡꓳ ꓐꓯ ꓢꓲ ꓠꓬꓲ ꓝꓲ ꓓꓴ ꓒꓳ-ꓡꓳ ꓠꓬ ꓟꓸ ꓖꓶˍ ꓟ ꓥ ꓡꓳ꓿ 1 ꓕꓲ-ꓢ-ꓡꓳ-ꓠꓲ-ꓬ ꓕꓳ ꓶ 3 ꓕꓱ 23 ꓝꓲ ꓗꓪ ꓫꓸ ꓙꓵˍ ꓟ ꓗꓪ ꓟꓽ ꓶꓹ ꓡꓱ ꓡꓰ ꓝꓲ ꓮ ꓘꓶ ꓛꓲ ꓫꓸ ꓙꓵˍ ꓟ ꓥ ꓟꓲ ꓣꓳ ꓙꓵꓻ ꓠꓲꓹ ꓔꓯ ꓟꓽ ꓶꓹ ꓡꓱ ꓡꓰ ꓡꓰ ꓐꓰ ꓞꓳ ꓙꓳ ꓢꓯꓸ ꓔꓬ ꓠꓹ ꓟ ꓐꓱ ꓶ ꓥ ꓟꓲ ꓕꓶꓻ ꓡꓰ ꓠꓹ ꓟ ꓐꓱ ꓶ ꓥ ꓟꓲ ꓟꓸ ꓖꓶ ꓔ ꓟ ꓥ ꓡꓳ꓿ ꓖꓳ ꓡꓱ ꓠꓬ ꓝꓲ ꓓꓴ ꓒꓳ-ꓡꓳ ꓠꓬ 1 ꓘꓳ-ꓡꓲ-ꓕꓴ ꓕꓳ ꓶ 9 ꓕꓱ 16 ꓝꓲ ꓗꓪ ꓠꓬ ꓥꓪ ꓶꓼ ꓥꓳꓽ ꓫꓴꓹ ꓥꓳꓽ ꓟꓽ ꓚ ꓠꓬ ꓥꓪ ꓠꓬ ꓫꓸ ꓙꓵˍ ꓥꓳ ꓐꓯ ꓐꓷ꓿ ꓬꓲ ꓐꓱ ꓶ ꓫꓸ ꓙꓵˍ ꓟ ꓠꓬ ꓪꓴ-ꓢ ꓟꓬꓽ ꓟꓽ ꓬꓰ ꓪ ꓡꓰ ꓕꓯ ꓪꓴ-ꓢ ꓐꓯ ꓘꓶ ꓟꓽ ꓚ ꓪ ꓡꓰ ꓕꓯ ꓬꓲ ꓐꓱ ꓶ ꓠꓬ ꓫꓸ ꓙꓵˍ ꓐꓷ꓿ ꓖꓳ ꓥ ꓟꓲ ꓠꓬꓲꓸ ꓠꓬꓲ ꓣꓳ ꓠꓬ ꓬꓲꓻ ꓫꓸ ꓓꓴ ꓮ ꓔꓲ ꓔꓲ ꓔꓳꓹ ꓜꓳꓽ ꓡ ꓕꓯ ꓣꓳ ꓠꓬ ꓫꓸ ꓙꓵˍ ꓥꓪ ꓠꓬ ꓬꓲꓻ ꓫꓸ ꓠꓲ ꓟꓽ ꓓꓳ ꓕꓱ ꓡꓱ ꓐꓯ ꓢꓲ ꓠꓬꓲ ꓞꓳ ꓤ ꓠꓬ ꓠꓲꓹ ꓟ ꓫꓸ ꓗꓴˍ ꓡꓳ꓿ ꓠꓬꓲꓸ ꓠꓬꓲ ꓟ ꓦꓬꓼ ꓠꓬꓲ ꓗꓪ ꓬꓲꓻ ꓫꓸ ꓓꓴ ꓮꓽ ꓟꓬꓹ ꓙꓳˍ ꓥꓳ꓿ ꓣꓳ ꓙꓲ-ꓢꓴ ꓢꓲ ꓤ ꓐꓴ ꓥ ꓟꓲ ꓫꓸ ꓓꓴ ꓮꓽ ꓟꓬꓹ ꓔꓳꓹ ꓜꓳꓽ ꓔꓬ ꓡꓳ꓿ ꓔꓬ ꓖꓴ ꓠꓬꓲ ꓖꓴ ꓟꓽ ꓙꓳ ꓗꓷ ꓡꓰˍ ꓡꓳ꓿ ꓕꓱ ꓡꓱ ꓐꓰ ꓚꓲ ꓛꓬ ꓦꓲ ꓘꓴ ꓡ ꓞꓳ ꓐꓴ ꓟꓽ ꓟꓳꓻ ꓗꓷ ꓡꓰˍ ꓡꓳ꓿ ꓫꓵꓻ ꓖꓴˍ ꓡꓳ꓿ ꓕꓱ ꓡꓱ ꓫꓵꓽ ꓬꓲꓻ ꓫꓸ ꓢꓲ ꓠꓬꓲ ꓥ ꓫꓸ ꓙꓵ ꓟꓶꓽ ꓙꓵ ꓔꓬ ꓟ ꓡ ꓞꓳ ꓮꓽ ꓟꓬꓹ ꓙꓳˍ ꓥꓳ꓿ ꓮ ꓗꓷ ꓚꓲ ꓠꓲꓹ ꓟ ꓙꓬ ꓔꓬ ꓐꓯˍ ꓟ ꓔꓯ ꓣꓳ ꓐꓯ ꓟꓽ ꓗꓴꓸ꓿ ꓖꓳ ꓡꓱ ꓥ ꓟꓲ ꓣꓳ ꓚꓲ ꓛꓬ ꓔꓯ ꓔꓳꓹ ꓜꓳꓽ ꓡ ꓕꓯ ꓝꓲ ꓓꓴ ꓒꓳ-ꓡꓳ ꓡꓰ ꓐꓯˍ ꓡꓳ꓿ ꓫꓸ ꓙꓵ ꓓꓴ ꓮꓽ ꓟꓬꓹ ꓔꓯ ꓜꓲꓽ ꓢꓲ ꓠꓬꓲ ꓣꓳ ꓠꓬ ꓟꓴꓽ ꓗꓪ ꓗꓴꓷꓼ ꓪꓴ-ꓢ ꓗꓴꓷꓼ ꓗꓪ ꓙꓰ ꓠ ꓗꓹ꓿ ꓖꓳ ꓡꓱ ꓠꓬꓲ ꓪꓴ-ꓢ ꓗꓴꓷꓼ ꓗꓪ ꓙꓰ ꓐꓯˍ ꓟ ꓕꓱ ꓟ ꓠꓬ ꓢ ꓢꓹ ꓐꓰ ꓔꓬ ꓢꓲ ꓠꓬꓲ ꓪꓴ-ꓢ ꓗꓴꓷꓼ ꓗꓪ ꓛꓲ ꓬꓰˍ ꓟ ꓠꓽ ꓟꓽ ꓥ ꓐꓷˍ ꓥ꓿ ꓫꓸ ꓓꓴ ꓮꓽ ꓟꓬꓹ ꓔꓳꓹ ꓜꓳꓽ ꓠ ꓗꓹ ꓐꓷ꓿ ꓠꓬꓲꓸ ꓠꓬꓲ ꓣꓳ ꓠꓬ ꓥ ꓠꓹ ꓟ ꓒꓬꓹ ꓟ ꓮꓸ ꓔꓲ ꓔꓳꓹ ꓜꓳꓽ ꓡ ꓕꓯ ꓠꓲꓹ ꓟ ꓙꓬ ꓡꓰ ꓗꓴˍ ꓡꓳ꓿ ꓒꓴ ꓫꓵ ꓟꓽ ꓙꓳ ꓗꓷ ꓡꓰ ꓠꓬ ꓠꓲꓹ ꓟ ꓙꓬ ꓡꓰ ꓗꓴˍ ꓡꓳ꓿ ꓐꓯ ꓡꓯꓽ ꓘꓳ ꓢꓴ ꓡꓯꓽ ꓘꓳˍ ꓟ ꓙꓳ ꓡ ꓕꓯ ꓠꓲꓹ ꓟ ꓙꓬ ꓡꓰ ꓗꓴˍ ꓡꓳ꓿ ꓟꓽ ꓧꓳꓹ ꓡꓯꓽ ꓘꓳ ꓟ ꓔꓲ ꓔꓬ ꓙꓳ ꓡ ꓕꓯ ꓠꓲꓹ ꓟ ꓙꓬ ꓡꓰ ꓗꓴˍ ꓡꓳ꓿ ꓖꓳ ꓡꓱ ꓢꓲ ꓕꓱ ꓟ ꓔꓯ ꓠꓬ ꓣꓳ ꓠꓬ ꓣꓳ ꓫꓸ ꓓꓴ ꓓꓽ ꓟ ꓥ ꓟ ꓡꓰ ꓐꓰ ꓗꓷ ꓔ ꓢꓲ ꓠꓬꓲ ꓗꓸ ꓠꓯꓸ ꓢꓲ ꓗꓪ ꓚꓱꓹ ꓡꓰ ꓙꓰ ꓗꓪ ꓟ ꓬꓲ ꓫꓵꓻ ꓣꓳ ꓠꓯꓸꓼ ꓗꓪ ꓕꓱ ꓡꓱ ꓙꓳ ꓗꓪ ꓡꓳ꓿ ꓖꓳ ꓡꓱ ꓠꓬꓲ 2 ꓘꓳ-ꓡꓲ-ꓕꓴ ꓕꓳ ꓶ 4 ꓕꓱ 16 ꓝꓲ 18 ꓝꓲ ꓗꓪ ꓡꓳꓸ ꓠꓬꓲ ꓗꓷ ꓕꓯ ꓝꓲ ꓓꓴ ꓒꓳ-ꓡꓳ ꓡꓰ ꓐꓯˍ ꓡꓳ꓿ ꓣꓳ ꓫꓸ ꓙꓵˍ ꓟ ꓕꓱ ꓟ ꓠꓬ ꓕꓲ ꓐꓹ ꓡꓰ ꓥ ꓡꓳ꓿ ꓕꓲ ꓐꓹ ꓡꓰ ꓥ ꓡꓳ꓿ ꓫꓸ ꓙꓵˍ ꓟ ꓡꓳꓹ ꓬꓰ ꓖꓴ ꓗꓸ ꓠꓯ ꓠꓬ ꓔꓯ ꓖꓴ ꓟꓽ ꓓ ꓟ ꓟꓲ ꓓꓳꓽ ꓕꓲ ꓞꓲꓼ ꓕꓲ ꓐ ꓟ ꓟꓲ ꓓꓳꓽ ꓗꓪ ꓣꓳ ꓓꓵꓽ ꓬꓰˍ ꓥꓳ ꓐꓯ ꓢꓲ ꓝꓲ ꓓꓴ ꓒꓳ-ꓡꓳ ꓠꓬ ꓫꓸ ꓙꓵˍ ꓟ ꓮ ꓟꓬ ꓛꓲ ꓔꓳꓹ ꓜꓳꓽ ꓡ ꓥ ꓟꓲ ꓕꓲ ꓐꓹ ꓡꓰ ꓥ ꓡꓳ꓿ ꓟꓲ ꓠꓯ ꓗꓪ ꓢꓯꓸ ꓔꓬ ꓟ ꓕꓲ ꓐꓹ ꓤ ꓗꓪ ꓣꓳ ꓫꓸ ꓙꓵˍ ꓟ ꓔꓳꓹ ꓜꓳꓽˍ ꓥ ꓟꓲ ꓟꓴꓽ ꓗꓪ ꓕꓯꓽ ꓢꓲ ꓗꓪ ꓔꓯ ꓖꓴ ꓟꓽ ꓓ ꓟ ꓗꓹ ꓛꓲˍ ꓟ ꓕꓲ ꓞꓲꓼ ꓕꓲ ꓐ ꓟ ꓗꓪ ꓟꓲ ꓓꓳꓽ ꓗꓪ ꓠꓬꓲ ꓓꓵꓽ ꓙꓰˍ ꓟ ꓥ ꓡꓳ ꓐꓯ ꓢꓲ ꓠꓬꓲ ꓟꓸ ꓖꓶ ꓔ ꓟ ꓔꓯ ꓡꓳꓸ ꓟꓳˍ ꓡꓳ꓿ ꓖꓳ ꓡꓱ ꓠꓬ ꓫꓸ ꓙꓵˍ ꓟ ꓐꓰ ꓗꓴꓸ ꓙꓲꓽ ꓙꓳ ꓢꓲ ꓠꓬꓲ ꓝꓲ ꓓꓴ ꓒꓳ-ꓡꓳ ꓫꓸ ꓙꓵˍ ꓟ ꓔꓯ ꓠꓬꓲ ꓣꓳ ꓝꓴꓲ ꓕꓲ ꓧꓪꓹ ꓓꓵꓽ ꓙꓽ ꓠꓬꓲ ꓗꓷ ꓕꓯ ꓠꓬꓲ ꓗꓴ ꓡꓱ 11 ꓕꓱ 21 ꓝꓲꓸ ꓗꓪ ꓐꓰ 33 ꓝꓲꓸ ꓗꓪ ꓛꓲ ꓠꓬꓲ ꓕꓯ ꓝꓲ ꓓꓴ ꓒꓳ-ꓡꓳ ꓫꓸ ꓙꓵˍ ꓟ ꓮꓽ ꓟꓬꓹ ꓙꓳˍ꓿ ꓬꓲ ꓫꓸ ꓙꓵˍ ꓟ ꓔꓯ ꓠꓬ ꓬꓲ ꓟꓸ ꓟꓲ ꓚ ꓖꓶˍ ꓟ ꓑꓶꓸ ꓓꓴ ꓬꓲ ꓔꓯ ꓢꓲꓹ ꓓꓻ ꓡꓰ 39 ꓕꓶꓻ ꓐꓰ ꓓꓶꓽ ꓡ ꓟ ꓥꓪꓽ ꓧꓪꓹ ꓔꓳꓹ ꓜꓳꓽˍ ꓐꓷ꓿ ꓝꓲ ꓠꓬ ꓢꓲꓹ ꓓꓻ ꓡꓰ ꓢ ꓕꓶꓻ ꓕꓱ ꓡꓱ ꓐꓰ ꓓꓶꓽˍ ꓟ ꓢ ꓧꓪꓹ ꓔꓳꓹ ꓜꓳꓽˍ ꓐꓷ꓿ ꓖꓶ ꓞꓲ ꓘꓴ ꓡꓰ ꓡꓳ ꓢꓲ ꓠꓬꓲ ꓫꓵꓻ ꓠ ꓛꓲ ꓡꓳ ꓡ ꓟ ꓕꓲ ꓧꓪꓹ ꓔꓳꓹ ꓜꓳꓽˍ ꓐꓷ꓿ ꓝꓲ ꓠꓬ ꓕꓲ ꓫꓵꓽ ꓕꓲ ꓪꓳꓼ ꓟ ꓬꓴ-ꓔ ꓡ ꓞꓳ ꓐꓳ ꓗꓪ ꓘꓶꓻ ꓙꓵˍ ꓟ ꓤꓹ ꓠꓬꓲ ꓓꓴ ꓕꓱ ꓡꓱ ꓫꓵꓽ ꓔꓳꓹ ꓜꓳꓽˍ ꓐꓷ꓿ ꓝꓲ ꓠꓬ ꓬꓲ ꓢꓸ ꓓꓴ ꓕꓱ ꓡꓱ ꓫꓵꓽ ꓐꓶꓽ ꓞꓳ ꓗꓪ ꓐꓰ ꓤꓹ ꓠꓬꓲˍ ꓟ ꓕꓱ ꓡꓱ ꓫꓵꓽ ꓙꓲ ꓣꓳ ꓓꓴ ꓕꓱ ꓡꓱ ꓫꓵꓽ ꓔꓳꓹ ꓜꓳꓽˍ ꓐꓷ꓿ ꓬꓲ ꓡꓳ ꓐꓱ ꓗꓪ ꓟ ꓙꓲ ꓣꓳ ꓓꓴ꓾ ꓬꓲ ꓙ ꓡꓳ ꓗꓪ ꓟ ꓙꓲ ꓣꓳ ꓓꓴ꓾ ꓙꓱꓽ ꓤ ꓥ ꓤ ꓗꓪ ꓐꓰ ꓕꓱ ꓡꓱ ꓩꓴ ꓕꓱ ꓡꓱ ꓫꓵꓽ ꓕꓳꓹ ꓡ ꓟ ꓗꓪ ꓐꓰ ꓙꓲ ꓣꓳ ꓓꓴ ꓮꓽ ꓟꓬꓹ ꓙꓳˍ ꓐꓷ꓿ ꓖꓳ ꓡꓱ ꓥ ꓟꓲ ꓬꓲ ꓑ ꓢꓯꓼ ꓐꓴ ꓔꓯ ꓠꓬꓲ ꓢꓲ ꓤ ꓐꓴ ꓔꓯ ꓢꓯꓼ ꓖꓶˍ ꓟ ꓗꓪ ꓠꓬ ꓬꓲ ꓫꓸ ꓙꓵˍ ꓟ ꓕꓱ ꓟ ꓔꓯ ꓠꓬ ꓣꓳ ꓓꓵꓽ ꓙꓽ ꓠꓬꓲ ꓗꓹ ꓕꓯ ꓐꓯ ꓖꓴ ꓟꓽ ꓓ ꓠꓬ ꓛꓲ ꓫꓸ ꓙꓵˍ ꓟ ꓥ ꓡꓳ꓿ ꓖꓳ ꓡꓱ ꓥ ꓟꓲ ꓪꓴ-ꓢ ꓐꓯ ꓘꓶ ꓟꓽ ꓚ ꓠꓬ ꓥꓪ ꓠꓽ ꓫꓸ ꓙꓵˍ ꓥꓳ꓿ ꓬꓲ ꓠꓲꓹ ꓟ ꓠꓯꓸꓼ ꓗꓪ ꓐꓰ ꓫꓸ ꓙꓵˍ ꓐꓯˍ ꓟ ꓖꓳ ꓟ ꓠꓬ ꓪꓴ-ꓢ ꓐꓯ ꓘꓶ ꓟꓽ ꓚ ꓪ ꓟ ꓑꓶꓸ ꓓꓴ ꓡꓰ ꓫꓸ ꓙꓵˍ ꓟ ꓥ ꓐꓷˍ꓿ ꓠꓬꓲꓸ ꓠꓬꓲ ꓣꓳ ꓠꓬ ꓣꓳ ꓓꓵꓽ ꓙꓽ ꓚꓱꓹ ꓣꓳ ꓣꓱꓽ ꓬꓰ ꓚꓱꓹ ꓟꓽ ꓧꓪꓸ ꓡꓰ ꓕꓯ ꓥꓪ ꓠꓽ ꓫꓸ ꓙꓵ ꓠꓲ ꓟꓽ ꓓꓳ ꓐꓯ ꓢꓲ ꓠꓬꓲ ꓫꓸ ꓙꓵ ꓟ ꓢꓲ ꓠꓬꓲ ꓫꓸ ꓙꓵ ꓟ ꓠꓲꓹ ꓟ ꓗꓪ ꓐꓰ ꓣꓳ ꓠꓬ ꓠꓲꓹ ꓟ ꓙꓬ ꓡꓰ ꓗꓪ ꓟ ꓥ ꓐꓷˍ꓿ ꓖꓳ ꓡꓱ ꓠꓬꓲ ꓝꓲ ꓓꓴ ꓒꓳ-ꓡꓳ ꓕꓱ ꓟꓬ ꓛꓲ ꓫꓸ ꓙꓵ ꓔꓬ ꓥ ꓟꓲ ꓥꓪ ꓪꓴ-ꓢ ꓐꓯ ꓘꓶ ꓟꓽ ꓚ ꓠꓬ ꓥꓪ ꓠꓽ ꓫꓸ ꓙꓵˍ ꓥꓳ꓿ ꓖꓳ ꓡꓱ ꓠꓬꓲ ꓠꓬꓲꓸ ꓠꓬꓲ ꓥꓪ ꓫꓸ ꓙꓵˍ ꓟ ꓕꓱ ꓟꓬ ꓛꓲ ꓟ ꓠꓬ ꓕꓲ ꓐꓹ ꓡꓰ ꓥ ꓢꓲ ꓠꓬꓲ ꓕꓲ ꓞꓲꓼ ꓕꓲ ꓑ ꓟ ꓔꓯ ꓖꓴ ꓟꓽ ꓓ ꓟ ꓟꓬꓱ ꓓꓳꓽ ꓗꓪ ꓠꓬꓲ ꓓꓵꓽ ꓬꓰ ꓠꓹ ꓟ ꓥ ꓡꓳ ꓐꓯ ꓢꓲ ꓠꓬꓲ ꓟꓸ ꓖꓶ ꓔ ꓟ ꓔꓯ ꓠꓬꓲ ꓣꓳ ꓡꓳꓸ ꓟꓳˍ꓿ ꓖꓳ ꓡꓱ ꓠꓬꓲ ꓝꓲ ꓓꓴ ꓒꓳ-ꓡꓳ ꓫꓸ ꓙꓵˍ ꓟ ꓕꓱ ꓟ ꓔꓯ ꓠꓬꓲ ꓣꓳ ꓡꓳꓸ ꓠꓬꓲ ꓩꓴ ꓗꓷ ꓕꓯ ꓣꓳ ꓔꓯ ꓟꓽ ꓠꓵ ꓬꓲ ꓔꓯ ꓠꓬꓲ ꓠꓬꓲꓸ ꓠꓬꓲ ꓣꓳ ꓢꓯꓼ ꓣꓴ ꓡꓯ ꓮ ꓟꓶ ꓛꓲ ꓟꓽ ꓙꓳ ꓠꓬ ꓮ ꓡꓲ ꓫꓵꓽ ꓫꓸ ꓙꓵˍ ꓟ ꓔꓳꓹ ꓜꓳꓽ ꓡ ꓐꓯˍ ꓟ ꓔꓯ ꓥ ꓟꓲ ꓣꓳ ꓐꓯ ꓟꓽ ꓗꓳꓹ ꓣꓳ ꓒ ꓕꓲ ꓗꓪ ꓠꓬꓲ ꓫꓸ ꓙꓵ ꓓꓴ ꓠꓬ ꓮꓽ ꓘꓶꓸ ꓠꓶꓽ ꓡ ꓔꓬꓳ ꓥ꓿ ꓕꓲ ꓠꓬꓲ ꓗꓸ ꓠꓯꓸ ꓕꓲ ꓠꓬꓲ ꓠꓶꓽ ꓡ ꓔꓬꓳ꓿ ꓖꓳ ꓡꓱ ꓥ ꓟꓲ ꓫꓸ ꓙꓵˍ ꓟ ꓕꓱ ꓟ ꓔꓯ ꓔꓳꓹ ꓜꓳꓽˍ ꓕꓯ ꓣꓳ ꓟꓳꓸ ꓖꓶ ꓓꓴ ꓕꓳ ꓶ 21 ꓕꓱ 34 ꓝꓲ ꓗꓪ ꓫꓸ ꓙꓵ ꓓꓴ ꓮ ꓟꓬ ꓛꓲ ꓙꓳˍ ꓓꓴ ꓥ ꓟꓲ ꓬꓲ ꓧꓪ ꓧꓪ ꓪꓴ-ꓢ ꓐꓰ ꓟꓳꓻ ꓡꓯꓽ ꓘꓳˍ ꓕꓯ ꓪꓴ-ꓢ ꓗꓴꓷꓼ ꓗꓪ ꓣꓳ ꓛꓲ ꓬꓰˍ ꓕꓯ ꓟꓬ ꓐꓲ ꓓꓳ ꓗꓷ ꓟ ꓮꓽ ꓙꓵ ꓔꓯ ꓫꓱꓹ ꓖꓶˍ ꓥꓳ꓿ ꓠꓲꓹ ꓥꓳ ꓟꓬ ꓥꓳ ꓗꓷ ꓟ ꓮꓽ ꓙꓵ ꓔꓯ ꓥ ꓟꓲ ꓠꓲꓹ ꓗꓴ ꓟꓬ ꓗꓴ ꓖꓶˍ ꓥꓳ꓿ ꓬꓲ ꓢꓸ ꓓꓴ ꓮ ꓟꓬ ꓛꓲ ꓔꓳꓹ ꓜꓳꓽ ꓗꓷ ꓟ ꓔꓯ ꓥ ꓟꓲ ꓪꓴ-ꓢ ꓡꓰ ꓠꓲꓹ ꓗꓴ ꓟꓬ ꓗꓴˍ ꓟ ꓖꓶˍ ꓥꓳ꓿ ꓮꓸ ꓛꓬ ꓙꓱ ꓗꓷ ꓟ ꓙꓳˍ ꓟ ꓔꓯ ꓥ ꓟꓲ ꓫꓵꓻˍ ꓟ ꓙꓳˍ ꓟ ꓔꓯ ꓥ ꓟꓲ ꓕꓱ ꓡꓱ ꓫꓵꓽ ꓫꓸ ꓙꓵ ꓓꓴ ꓮ ꓟꓬ ꓛꓲ ꓙꓳˍ ꓟ ꓔꓯ ꓥ ꓟꓲ ꓟꓴꓽ ꓗꓪ ꓗꓴꓷꓼ ꓗꓪ ꓛꓲ ꓕꓯ ꓪꓴ-ꓢ ꓗꓪ ꓐꓰ ꓠꓲꓹ ꓗꓴ ꓟꓬ ꓗꓴ ꓖꓶˍ ꓟ ꓐꓰ ꓟꓬ ꓐꓲ ꓫꓵꓹ ꓖꓶˍ ꓟ ꓣꓱꓽ ꓛꓰ ꓡꓯꓼ ꓢꓴ ꓕꓱ ꓪꓴ ꓛꓲ ꓟ ꓖꓶˍ ꓥꓳ ꓐꓯˍ ꓟ ꓕꓱ ꓟ ꓔꓯ ꓓꓵꓽ ꓙ ꓥꓳ ꓡꓳꓸ ꓔ ꓢꓲ ꓠꓬꓲ ꓣꓳ ꓪꓴ-ꓢ ꓟꓲꓽ ꓬꓰˍ ꓟ ꓗꓪ ꓪꓴ-ꓢ ꓐꓱ ꓶ ꓢꓯꓼ ꓕꓵꓼˍ ꓟ ꓗꓪ ꓫꓸ ꓓꓴ ꓮꓸ ꓔꓲꓸ ꓔꓲꓸ ꓤ ꓔꓳꓹ ꓜꓳꓽ ꓡ ꓕꓯ ꓝꓲ ꓓꓴ ꓒꓳ-ꓡꓳ ꓡꓰ ꓟꓸ ꓖꓶˍ ꓟ ꓐꓯ ꓘꓶꓽ ꓕꓱ ꓟ ꓔꓯ ꓠꓬꓲ ꓣꓳ ꓓꓵꓽ ꓙ ꓥꓳ ꓡꓳꓸ ꓔ ꓢꓲ ꓠꓬꓲ ꓝꓲ ꓓꓴ ꓒꓳ-ꓡꓳ ꓠꓬ ꓫꓸ ꓓꓴ ꓕꓱ ꓟꓬ ꓛꓲ ꓗꓪ ꓐꓰ ꓙꓲꓽ ꓜꓲꓽ ꓢꓲ ꓠꓬꓲ ꓟꓴꓽ ꓗꓪ ꓗꓴꓷꓼ ꓗꓪ ꓓꓵꓽ ꓬꓰ ꓠ ꓗꓹ ꓡꓳ ꓐꓰ ꓟꓸ ꓖꓶ ꓔ ꓟ ꓕꓱ ꓟ ꓔꓯ ꓣꓳ ꓘꓳ ꓣꓴ ꓢꓲ ꓠꓬꓲ ꓣꓳ ꓟꓲ ꓠꓯ ꓕꓱ ꓟ ꓗꓪ ꓠꓬꓲ ꓬꓲ ꓫꓸ ꓓꓴ ꓮꓸ ꓔꓲꓸ ꓔꓲꓸ ꓤ ꓔꓳꓹ ꓜꓳꓽˍ ꓕꓯ ꓟꓴꓽ ꓗꓪ ꓕꓯꓽ ꓢꓲ ꓗꓪ ꓥꓪ ꓐꓱ ꓶ ꓟꓬ ꓐꓲ ꓫꓵꓹ ꓖꓶˍ ꓟ ꓦꓬꓼ ꓠꓬꓲ ꓙꓳˍ ꓥꓳ꓿ ꓕꓲ ꓞꓲꓼ ꓕꓲ ꓑ ꓟ ꓔꓯ ꓖꓴ ꓟꓽ ꓓ ꓟ ꓟꓬꓱ ꓓꓳꓽ ꓗꓪ ꓓꓵꓽ ꓬꓰˍ ꓥꓳ ꓐꓰ ꓥꓳ ꓡꓳꓸ ꓢꓲ ꓠꓬꓲ ꓫꓸ ꓓꓴ ꓮꓽ ꓙꓵ ꓗꓪ ꓐꓰ ꓜꓲꓽ ꓘꓴ ꓠꓲꓹ ꓗꓪ ꓐꓰ ꓟꓴꓽ ꓗꓪ ꓗꓴꓷꓼ ꓗꓪ ꓓꓵꓽ ꓬꓰ ꓢꓴ ꓒꓬꓱꓼ ꓡ ꓝꓲ ꓡꓯ ꓐꓰ ꓕꓱ ꓟꓬ ꓘꓶꓽ ꓤ ꓗꓪ ꓐꓰ ꓙꓻ ꓡꓯꓽ ꓘꓳ ꓠꓲꓹ ꓫꓵˍ ꓡꓳ꓿ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓫꓱꓸ ꓤˍ ꓟ ꓪꓴ-ꓢ ꓡꓰ ꓟꓬ ꓐꓲ ꓫꓱꓹ ꓖꓶˍ ꓟ ꓟꓴꓽ ꓗꓪ ꓗꓴꓷꓼ ꓗꓪ ꓛꓲ ꓬꓰ ꓐ ꓡ ꓟ ꓢꓯꓼ ꓪꓽ ꓘꓳ ꓣꓴ ꓟꓴ ꓝꓲ꓿ ꓮꓽ ꓙꓵ ꓢꓴ ꓔꓯ ꓫꓸ ꓟꓳ꓿